ꓢꓲ ꓒꓽ ꓠꓯ ꓗꓪ ꓠꓲꓹ ꓠꓵˍ ꓟ ꓣꓳ ꓡꓲ-ꓢꓴ ꓬꓲꓼ ꓤ ꓠꓬꓲ ꓤ ꓐꓴ ꓔꓯ ꓬꓰ-ꓢꓴ ꓢꓲ ꓒꓽ ꓠ ꓫꓬꓹ ꓖꓶˍ ꓟ ꓞꓳ ꓠ 23 ꓣꓳ ꓘꓴꓽ ꓠꓯꓸ ꓗꓪ ꓐꓰ ꓝꓮꓲ ꓠꓻ ꓐꓽ 15 ꓗꓪ ꓐꓰ ꓦ ꓗꓪ ꓢꓯꓼ ꓪꓽ ꓣꓴ ꓠꓹ ꓟ ꓐꓱ ꓶ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓠ ꓫꓬꓹ ꓖꓶˍ ꓟ ꓠꓻ ꓐꓽ 15 ꓠꓬ ꓡꓴꓽ ꓘꓹ ꓕꓳ ꓶ 4 ꓕꓱ 33 ꓝꓲꓸ ꓠꓲ 37 ꓝꓲꓸ ꓗꓪ ꓐꓳ ꓔ ꓟ ꓚ ꓟꓲꓽ ꓥ ꓡꓳ꓿ ꓬꓰ-ꓢꓴ ꓢꓲ ꓒꓽ ꓠꓬ ꓠꓽ ꓦꓬꓼ ꓠꓬꓲ ꓐꓰ ꓐꓯˍ ꓟ ꓦꓬꓼ ꓠꓬꓲ ꓛꓲ ꓡ ꓕꓯ ꓬꓲ-ꓢꓷ-ꓡꓰ ꓐꓴ ꓜꓲꓼ ꓠꓹ ꓟ ꓜꓲꓼ ꓓꓴ ꓦꓲ ꓗꓪ ꓬꓰ-ꓢꓴ ꓢꓲ ꓒꓽ ꓥ ꓟꓲ ꓜꓲꓼ ꓛꓲ ꓡ ꓡꓳ꓿ ꓬꓰ-ꓢꓴ ꓢꓲ ꓒꓽ ꓠꓬ ꓜꓲꓼ ꓓꓴ ꓖꓳ ꓟ ꓗꓪ ꓜꓲꓼ ꓢꓲ ꓠꓲ ꓬꓲ-ꓢꓷ-ꓡꓰ ꓐꓴ ꓔꓯ ꓟꓸ ꓟꓲ ꓚ ꓡꓳ꓿ ꓕꓱ ꓡꓱ ꓟꓸ ꓟꓲ ꓚ ꓕꓯ ꓥ ꓟꓲ ꓙꓵꓽ ꓪ ꓙꓳ ꓢꓴ ꓡꓰ ꓐꓰ ꓟꓸ ꓟꓲ ꓚ ꓡꓳ꓿ ꓝꓮꓲ ꓜꓲꓼ ꓓꓴ ꓖꓳ ꓟ ꓗꓪ ꓠꓲꓽ ꓜꓲꓽ ꓢ ꓟ ꓡ ꓞꓳ ꓞꓳ ꓠ ꓕꓲ ꓣꓳ ꓥ ꓟꓲ ꓙꓳˍ ꓡꓳ꓿ ꓞꓳ ꓠ ꓖꓳ ꓕꓲ ꓣꓳ ꓔꓯ ꓥ ꓟꓲ ꓬꓰ-ꓢꓴ ꓢꓲ ꓒꓽ ꓠꓬ ꓬꓲ ꓘꓴꓽ ꓠꓯꓸ ꓗꓪ ꓙꓳˍ ꓟ ꓠꓲꓽ ꓔꓯ ꓖꓼ ꓓꓳ ꓖꓶ ꓢꓲ ꓠꓲ ꓠꓻ ꓫꓬꓹ ꓖꓶˍ ꓡꓳ꓿ ꓚ ꓟꓲꓽ ꓕꓱ ꓟ ꓗꓪ ꓐꓰ ꓠꓬꓲꓸ ꓠꓬꓲ ꓣꓳ ꓦ ꓗꓪ ꓢꓳ ꓣꓴ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓰ-ꓢꓴ ꓢꓲ ꓒꓽ ꓟꓲ ꓠꓯ ꓗꓪ ꓔꓬ ꓕꓯ ꓪꓴ-ꓢ ꓦ ꓡꓱ ꓢꓴ ꓐꓴ ꓥ ꓟꓲ ꓠꓲꓽ ꓜꓲꓽ ꓞꓹ ꓟ ꓔꓯ ꓓꓳꓹ ꓜꓳꓽˍ ꓡꓳ꓿ ꓡ ꓞꓳ ꓕꓱ ꓕꓲ ꓣꓳ ꓥ ꓟꓲ ꓪꓴ-ꓢ ꓦ ꓡꓱ ꓢꓴ ꓬꓲ-ꓢꓷ-ꓡꓰ ꓡ ꓞꓳ ꓕꓲ ꓣꓳ ꓥ ꓡꓳ꓿ ꓬꓲ ꓔꓯ ꓠꓲꓽ ꓡꓰ ꓘꓶ ꓜꓲˍ ꓟ ꓑꓶꓸ ꓓꓴ꓾ ꓬꓲ ꓫꓸ ꓟ ꓑꓶꓸ ꓓꓴ꓾ ꓔꓬ ꓖꓴ ꓥ ꓟꓲ ꓟꓽ ꓙꓳ ꓟ ꓑꓶꓸ ꓓꓴ꓾ ꓠꓽ ꓦꓬꓼ ꓠꓬꓲ ꓐꓰ ꓐꓯˍ ꓟ ꓗꓪ ꓜꓲꓼ ꓓꓴ ꓬꓰˍ ꓟ ꓠꓬꓲ ꓖꓴ ꓗꓪ ꓬꓲ ꓥ ꓟꓲ ꓕꓱ ꓡꓱ ꓔꓬ ꓢꓲ ꓠꓲ ꓪꓴ-ꓢ ꓐꓯ ꓘꓶ ꓔꓯ ꓠ ꓠꓹ ꓢꓲ ꓠꓲ ꓠꓲꓽ ꓡꓰ ꓞꓳꓹ ꓔ ꓟ ꓗꓪ ꓐꓰ ꓡꓲꓹ ꓬꓰ ꓠꓹ ꓟ ꓐꓱ ꓶ ꓥꓳ ꓡꓳꓸ ꓔꓬ ꓢꓴ ꓥ ꓡꓳ꓿ ꓖꓳ ꓡꓱ ꓥ ꓟꓲ ꓬꓲ ꓘꓴꓽ ꓠꓯꓸ ꓗꓪ ꓟ ꓠꓲꓽ ꓔꓯ ꓬꓲ-ꓢꓷ-ꓡꓰ ꓟꓸ ꓒ ꓐꓴ ꓠꓬ ꓟꓽ ꓖꓼ ꓓꓳ ꓐ ꓡ꓿ ꓖꓳ ꓟ ꓑꓶꓸ ꓓꓴ ꓬꓲ ꓐꓱ ꓶ ꓠꓬ ꓠꓲꓹ ꓟ ꓫꓸ ꓓꓴ ꓓꓳꓹ ꓜꓳꓽ ꓢꓲ ꓠꓲ ꓜꓲꓼ ꓓꓴ ꓖꓳ ꓟ ꓗꓪ ꓔ ꓔꓬ ꓥ ꓟꓲ ꓠꓲꓽ ꓡꓰ ꓞꓳꓹ ꓔ ꓟ ꓗꓪ ꓐꓰ ꓟꓽ ꓡꓲꓹ ꓬꓰ ꓥꓳ ꓡꓳꓸ ꓓꓴ ꓟꓽ ꓙꓳ ꓠꓲꓹ ꓟ ꓫꓸ ꓔꓬ ꓡꓳ꓿ ꓖꓳ ꓡꓱ ꓥ ꓟꓲ ꓬꓰ-ꓢꓴ ꓢꓲ ꓒꓽ ꓠꓬ ꓜꓲꓼ ꓓꓴ ꓖꓳ ꓟ ꓗꓪ ꓛꓲ ꓡ ꓕꓯ ꓟꓸ ꓟꓲ ꓚ ꓢꓲ ꓠꓲ ꓬꓲ ꓘꓴꓽ ꓠꓯꓸ ꓗꓪ ꓞꓳꓹ ꓔ ꓟ ꓠꓲꓽ ꓔꓯ ꓖꓼ ꓓꓳ ꓖꓶˍ ꓕꓯ ꓠꓲꓽ ꓓꓳ ꓬꓰˍ ꓟ ꓗꓪ ꓐꓰ ꓬꓲ ꓠꓬ ꓩꓴ ꓩꓴ ꓖꓶˍ ꓟ ꓟꓶ ꓬꓰˍ ꓡꓳ꓿ ꓖꓳ ꓟ ꓡꓰ ꓐꓰ ꓠꓬꓲꓸ ꓠꓬꓲ ꓦꓬꓼ ꓠꓬꓲ ꓗꓪ ꓥ ꓟꓲ ꓪꓴ-ꓢ ꓦ ꓡꓱ ꓢꓴ ꓗꓳ ꓡꓳ ꓘꓴꓽ ꓠꓯꓸ ꓗꓪ ꓠꓲꓽ ꓡꓰ ꓞꓳꓹ ꓔ ꓢꓲ ꓠꓲ ꓘꓶ ꓜꓲ ꓔꓬ ꓟ ꓮꓽ ꓟꓬꓹ ꓙꓳˍ ꓡꓳ꓿ ꓕꓱ ꓡꓱ ꓫꓵꓽ ꓓꓳꓹ ꓜꓳꓽ ꓔꓬ ꓢꓴ ꓪꓴ-ꓢ ꓐꓯ ꓘꓶ ꓑ ꓙꓽ ꓪ ꓢꓴ ꓠꓴ ꓐꓱ ꓶ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓰ-ꓢꓴ ꓢꓲ ꓒꓽ ꓔꓯ ꓠꓴ ꓘꓳ ꓣꓴ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓔꓯ ꓠꓴ ꓘꓳ ꓣꓴ ꓢꓲ ꓠꓴ ꓠꓲꓹ ꓟ ꓘꓴꓽ ꓠꓯꓸꓼ ꓗꓪ ꓠꓬꓲ ꓖꓴ ꓖꓶ ꓔ ꓠꓲ ꓐꓰ ꓐꓯ ꓕꓯ ꓠꓬ ꓠꓲꓽ ꓠꓬ ꓛꓰꓹ ꓬꓰˍ ꓥꓳ꓿ ꓠꓲꓽ ꓜꓲꓽ ꓞꓹ ꓟ ꓡ ꓞꓳ ꓕꓱ ꓕꓲ ꓣꓳ ꓥ ꓟꓲ ꓬꓰ-ꓢꓴ ꓢꓲ ꓒꓽ ꓜꓲꓼ ꓓꓴ ꓖꓳ ꓟ ꓗꓪ ꓛꓲ ꓡ ꓕꓯ ꓬꓲ ꓘꓴꓽ ꓠꓯꓸꓼ ꓗꓪ ꓐꓰ ꓠꓲꓽ ꓠꓬ ꓠ-ꓢ-ꓡꓲ-ꓢꓴ ꓬꓰ-ꓢꓴ ꓠꓴ ꓠꓬ ꓥꓪ ꓠꓴꓽ ꓔꓯ ꓘꓶꓻ ꓡꓶꓽ ꓡ ꓡ ꓐꓰ ꓐꓯ ꓢꓲ ꓠꓲ ꓠꓲꓽ ꓠꓬ ꓙꓳꓺ ꓠꓲ ꓦꓲ ꓬꓰ-ꓢꓴ ꓔꓯ ꓫꓸ ꓕꓱˍ ꓡꓳ꓿ ꓬꓰ-ꓢꓴ ꓠꓬ ꓕꓵꓼ ꓪ ꓖꓶ ꓢꓲ ꓖꓼ ꓓꓳ ꓖꓶˍ ꓡꓳ꓿ ꓖꓳ ꓟ ꓡꓰ ꓐꓰ ꓬꓰ-ꓢꓴ ꓔꓯ ꓠꓲꓽ ꓠꓬ ꓙꓳˍ ꓟ ꓡꓰ ꓐꓰ ꓠꓬꓲꓸ ꓠꓬꓲꓸ ꓦꓬꓼ ꓠꓬꓲ ꓗꓪ ꓟꓲ ꓠꓴ ꓘꓴꓽ ꓠꓯꓸꓼ ꓗꓪ ꓬꓰ-ꓢꓴ ꓢꓲ ꓒꓽ ꓔꓬ ꓠꓲ ꓐꓰ ꓐꓯ ꓕꓯ ꓠꓬ ꓠꓲꓽ ꓠꓬ ꓙꓳ ꓢꓲ ꓛꓰꓹ ꓬꓰ ꓥꓳ꓿ ꓖꓳ ꓟ ꓑꓳꓸ ꓓꓴ ꓠꓴ ꓠꓲꓹ ꓟ ꓗꓳꓹ ꓡꓲ ꓗꓳꓹ ꓙꓳˍ ꓟ ꓮꓽ ꓙꓵ ꓡꓰ ꓗꓪ ꓬꓰ-ꓢꓴ ꓢꓲ ꓒꓽ ꓔꓯ ꓠꓬꓲ ꓖꓴ ꓖꓶ ꓪ ꓝꓲ꓿ ꓢꓯꓼ ꓟꓬ ꓝꓸ ꓟꓶˍ ꓟ ꓕꓲ ꓟ ꓤ ꓗꓳꓹ ꓕꓲ ꓟ ꓤ ꓬꓰ-ꓢꓴ ꓢꓲ ꓒꓽ ꓔꓯ ꓠꓬꓲ ꓖꓴ ꓖꓶˍ ꓟ ꓟꓽ ꓥ ꓥ ꓐꓰ ꓠꓴ ꓔꓯ ꓪꓴ-ꓢ ꓡꓰ ꓖꓶ ꓔ ꓟ ꓠꓲꓹ ꓟ ꓗꓳꓹ ꓡꓲ ꓗꓳꓹ ꓡꓰ ꓮꓽ ꓙꓵ ꓡꓰ ꓗꓪ ꓬꓰ-ꓢꓴ ꓢꓲ ꓒꓽ ꓔꓯ ꓠꓬꓲ ꓖꓴ ꓖꓶ ꓠꓲ ꓐꓰ ꓐꓯ ꓕꓯ ꓠꓬ ꓬꓰ-ꓢꓴ ꓢꓲ ꓒꓽ ꓔꓬ ꓡ ꓕꓯ ꓠꓬ ꓠꓲꓽ ꓔꓬ ꓠꓹ ꓟ ꓗꓳꓹ ꓠꓬ ꓟꓽ ꓙꓳ ꓗꓷ ꓬꓰ ꓥꓳ꓾ ꓛꓰꓹ ꓬꓰ ꓥꓳ꓿ ꓪꓴ-ꓢ ꓐꓯ ꓘꓶ ꓕꓱ ꓟ ꓑ ꓙꓽ ꓕꓯ ꓠꓴ ꓐꓱ ꓶ ꓦ ꓗꓪ ꓢꓯꓼ ꓪꓽ ꓒꓲꓼ ꓡ ꓝꓲ ꓐꓰ ꓠꓴ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿